ꓝꓮꓲ ꓝꓸ ꓢꓲ ꓠꓬꓲ ꓔꓲ ꓒ ꓑꓲ-ꓔ ꓚ ꓬꓳ ꓒꓴ ꓡꓰ ꓐꓯ ꓟꓸ ꓖꓶ ꓩꓴ ꓡ ꓟ ꓠ ꓠꓬꓲˍ ꓟ ꓔꓯ ꓒꓳꓹ ꓟꓸ ꓖꓽ ꓟ ꓚꓴ ꓔꓯ ꓠ ꓠꓹ ꓔꓴ ꓬꓲꓼ ꓡꓯ꓿ ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲꓽ ꓗꓪ ꓠꓬ ꓟꓶꓽ ꓙꓲ ꓠꓽ ꓗꓪ ꓚꓳ ꓠꓳꓸ ꓟ ꓪꓴꓽ ꓡꓰ ꓠ ꓠꓬꓲ ꓔ ꓟ ꓡꓯꓼ ꓑꓯꓹ ꓝꓸ ꓔ ꓕꓯ ꓠꓬꓲ ꓟꓸ ꓡ ꓢꓳ ꓝꓴꓯꓸ ꓕꓯ ꓤ ꓑꓸ ꓤ ꓐꓰ ꓤ ꓟꓶ ꓤ ꓐꓯ ꓘꓶꓽ ꓛꓬ ꓔ ꓟ ꓮ ꓟꓬ ꓗꓪ ꓛꓲ ꓬꓳꓸ ꓚꓲˍ ꓟ ꓖꓳ ꓟ ꓡꓰ ꓟꓽ ꓞꓲ ꓡꓯꓼ ꓒꓯꓹ ꓝꓸ ꓔ ꓟ ꓚꓱꓹ ꓔꓯ ꓟꓳꓸ ꓬꓳꓸ ꓚꓲˍ ꓟ ꓚꓱꓹ ꓐꓯ ꓟꓸ ꓖꓶ ꓡꓯ ꓐꓰ ꓕꓱ ꓡꓱ ꓐꓯˍ ꓡꓳ꓿ ꓕꓱ ꓟ ꓔꓯ ꓡꓳꓹ ꓟ ꓕꓲ ꓫꓵꓽ ꓠꓽ ꓗꓪ ꓐꓯ ꓟꓸ ꓖꓶ ꓡꓳ ꓬꓳ꓿ ꓕꓱ ꓕꓲ ꓫꓵꓽ ꓠꓽ ꓥ ꓟꓲ ꓝꓸ ꓢꓷꓸ ꓐꓯ ꓟꓸ ꓖꓶ ꓓꓴ ꓥꓳ꓿ ꓕꓱ ꓕꓲ ꓧꓪꓹ ꓠꓬ ꓡꓯꓼ ꓒꓯꓹ ꓝꓸ ꓔ ꓟ ꓠꓬ ꓲ-ꓓꓲ-ꓢꓳ-ꓡꓴ-ꓐꓲ-ꓡꓲ-ꓔꓲ ꓐꓯˍ ꓟ ꓦꓻ ꓟꓽ ꓓ ꓟ ꓥ ꓡꓳ ꓐꓯˍ ꓟ ꓔꓯ ꓣꓳ ꓠ ꓠꓹ ꓓꓴ ꓬꓰ ꓡꓯ꓿ ꓡꓯꓼ ꓒꓯꓹ ꓝꓸ ꓔ ꓟ ꓠꓬ ꓦꓻ ꓟꓽ ꓓ ꓟ ꓕꓲ ꓫꓵꓽ ꓥ ꓡꓳ꓿ ꓮ ꓡꓲꓳ ꓐꓯ ꓠꓬ ꓡꓯꓼ ꓒꓯꓹ ꓝꓸ ꓔ ꓟ ꓠꓬ ꓕꓲ ꓣꓳ ꓛꓳꓽ ꓕꓲ ꓣꓳ ꓕꓲ ꓞꓲꓼ ꓕꓲ ꓑ ꓟꓽ ꓦ ꓡꓯꓽ ꓘꓳ ꓘꓳ ꓔꓬ ꓓꓴ ꓥꓳ ꓐꓰ ꓪꓴ-ꓢ ꓟꓲꓽ ꓙꓬ ꓗꓪ ꓐꓯ ꓘꓶꓽ ꓛꓬ ꓔ ꓟ ꓘꓶꓽ ꓫꓵꓽ ꓛꓬ ꓔ ꓟ ꓥ ꓡꓳ꓿ ꓘꓶꓽ ꓫꓵꓽ ꓐꓯˍ ꓟ ꓠꓬ ꓮ ꓡꓲꓳ ꓫꓵꓽ ꓔꓯ ꓐꓯˍ ꓥ ꓐꓯˍ ꓠꓬ ꓦꓻ ꓟꓽ ꓓ ꓟ ꓠꓬꓲꓽ ꓛꓱꓽ ꓠꓬꓲꓽ ꓙ ꓛꓳ ꓔ ꓟ ꓟꓽ ꓛꓳ ꓢꓴ ꓠꓬ ꓙꓱꓽ ꓑꓲ ꓔ ꓟ ꓡꓰ ꓐꓰ ꓕꓲ ꓡꓰ ꓣꓱꓽ ꓛꓰ ꓟꓽ ꓙꓳ ꓡꓰˍ ꓟ ꓔꓯ ꓐꓯ ꓠꓲꓹ ꓫꓵˍ ꓟ ꓥ ꓪ꓿ ꓖꓳ ꓟ ꓪꓴꓸ ꓠꓬꓲ ꓠꓲ ꓮꓽ ꓔꓳ ꓔꓳ ꓡꓯꓼ ꓒꓯꓹ ꓝꓸ ꓮꓽ ꓔꓳ ꓔꓳ ꓦꓻ ꓢꓴ ꓠꓬ ꓕꓱ ꓟ ꓠꓬ ꓝꓴꓲ ꓓꓽ ꓟ ꓥ ꓡꓳ꓿ ꓞꓳ ꓤ ꓔꓯ ꓟꓽ ꓒꓵꓽˍ ꓟ ꓥ ꓪ꓿ ꓤ ꓑꓸ ꓤ ꓠꓬ ꓤ ꓟꓶ ꓤ ꓔꓯ ꓮꓽ ꓔꓳ ꓔꓳ ꓡꓯꓼ ꓒꓯꓹ ꓝꓸ ꓮꓽ ꓔꓳ ꓔꓳ ꓦꓻ ꓔ ꓠꓬ ꓖꓳ ꓟ ꓠꓬ ꓤ ꓟꓶ ꓤ ꓔꓯ ꓟꓽ ꓒꓵꓽˍ ꓟ ꓤ ꓟꓶ ꓤ ꓬꓲ ꓪꓺꓼ ꓙꓲꓽ ꓪꓽ ꓔꓯ ꓟꓽ ꓒꓵꓽˍ ꓟ ꓞꓳ ꓙꓳ ꓢꓯꓸ ꓔꓬ ꓚꓱꓹ ꓔꓯ ꓟꓽ ꓒꓵꓽˍ ꓟ ꓠꓲꓹ ꓟꓽ ꓲꓼˍ ꓟ ꓕꓲ ꓡꓱ ꓫꓵꓽ ꓥ ꓪ꓿ ꓖꓳ ꓟ ꓪꓴꓸ ꓠꓬꓲ ꓠꓲ ꓡꓯꓼ ꓒꓯꓹ ꓝꓸ ꓔ ꓟ ꓕꓱ ꓟ ꓠꓬ ꓞꓳ ꓤ ꓕꓲ ꓣꓳ ꓪꓺꓼ ꓙꓲꓽ ꓪꓽ ꓥ ꓟ ꓡꓰ ꓐꓰ ꓕꓲ ꓡꓰ ꓕꓲ ꓞꓲꓼ ꓡꓱꓸꓼ ꓔꓯ ꓡꓯꓼ ꓙꓱˍ ꓟ ꓥ ꓟ ꓪꓴꓸ ꓠꓬꓲ ꓠꓲ ꓕꓱ ꓟ ꓠꓬ ꓦꓻ ꓟꓽ ꓓ ꓟ ꓥ ꓪ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓡꓰ ꓕꓱ ꓡꓱ ꓦꓻ ꓟꓽ ꓓ ꓟ ꓥ ꓡꓳ ꓐꓰ ꓕꓱ ꓡꓱ ꓐꓯˍ ꓟ ꓥ ꓡꓳ꓿ ꓟ-ꓘꓳ ꓕꓶ 10 ꓕꓱ 9 ꓝꓲꓸ ꓗꓪ ꓪꓴ-ꓢ ꓡꓰ ꓝꓴꓲ ꓔ ꓟ ꓔꓯ ꓞꓳ ꓤ ꓡꓰ ꓕꓽ ꓧꓹ ꓗꓷ ꓝꓲ ꓐꓰ ꓕꓱ ꓡꓱ ꓐꓯˍ ꓡꓳ꓿ ꓮꓽ ꓟ ꓥ ꓟꓲ ꓦꓻ ꓟꓽ ꓓ ꓐꓰ ꓕꓱ ꓡꓱ ꓐꓯˍ ꓟ ꓥ ꓪ꓿ ꓦꓻ ꓢꓴ ꓠꓬ ꓮ ꓡꓲ ꓗꓷ ꓡꓰ ꓓꓴ ꓥ ꓐꓯˍ ꓟ ꓔꓯ ꓥ ꓟꓲ ꓟ-ꓕꓲ ꓕꓶ 9 ꓕꓱ ꓗꓪ ꓥꓪ ꓠꓴ ꓪꓽ ꓔꓯ ꓐꓯ ꓖꓶ ꓠꓬꓲ ꓮꓽ ꓟ ꓥ ꓟꓲ ꓟꓽ ꓢꓲꓽ ꓟꓽ ꓫꓬꓻ ꓟ ꓪꓴꓸ ꓠꓬꓲ ꓟꓽ ꓥ ꓕꓯ ꓠꓽ ꓬꓲ ꓤ ꓟꓶ ꓔꓯ ꓡꓳ ꓗꓷ ꓢꓲ ꓠꓱꓸ ꓐꓯꓼ ꓕꓲ ꓣꓳ ꓫꓸ ꓠꓬ ꓦꓬꓼ ꓛꓳꓽ ꓧꓪ ꓟ ꓝꓴꓲ ꓬꓰˍ ꓟ ꓥ ꓡꓳ꓿ ꓡꓳ ꓗꓷ ꓟ ꓤ ꓟꓶ ꓤ ꓖꓳ ꓟ ꓔꓯ ꓫꓸ ꓢꓴˍ ꓟꓲ ꓦꓬꓼ ꓛꓳꓽ ꓧꓪ ꓟ ꓝꓴꓲ ꓬꓰˍ ꓟ ꓥ ꓡꓳ꓿ ꓕꓱ ꓡꓱ ꓢꓲ ꓒꓽ ꓬꓰ-ꓢꓴ ꓡꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓡꓯꓼ ꓒꓯꓹ ꓝꓸ ꓔ ꓟ ꓕꓱ ꓟ ꓠꓬ ꓕꓲ ꓧꓪꓹ ꓝꓸ ꓦ ꓠꓬ ꓕꓲ ꓞꓲꓼ ꓕꓲ ꓑ ꓐꓲ ꓶ ꓥ ꓪ꓿ ꓠꓴ ꓦꓻ ꓢꓲ ꓠꓲ ꓠꓱꓸ ꓑꓸ ꓤ ꓟꓶ ꓤ ꓕꓲ ꓣꓳ ꓔ ꓔꓲ ꓔꓬ ꓥꓳ ꓐꓯˍ ꓠꓬ ꓦꓬꓼ ꓛꓳꓽ ꓧꓪ ꓟ ꓗꓷ ꓡꓯꓼ ꓓꓴ ꓟ ꓥ ꓪ꓿ ꓦꓬꓼ ꓛꓳꓽ ꓧꓪ ꓟ ꓐꓯˍ ꓟ ꓠꓬ ꓕꓲ ꓦꓬꓼ ꓓꓰꓽ ꓟꓽ ꓥ꓾ ꓕꓲ ꓠꓬꓲ ꓡꓰ ꓕꓲ ꓠꓬꓲ ꓕꓲ ꓓꓶꓽ ꓔꓬ ꓟ ꓪꓴꓸ ꓠꓬꓲ ꓠꓲ ꓕꓲ ꓠꓬꓲ ꓡꓰ ꓕꓲ ꓠꓬꓲ ꓠꓴ ꓠꓬ ꓦꓬꓼ ꓛꓳꓽ ꓧꓪ ꓠꓬꓹ ꓟ ꓥ ꓪ꓿ ꓕꓲ ꓠꓬꓲ ꓡꓰ ꓕꓲ ꓠꓬꓲ ꓝꓴꓲ ꓬꓰ ꓠꓬꓹ ꓟ ꓥ ꓪ꓿ ꓖꓳ ꓟ ꓡꓰ ꓐꓰ ꓕꓲ ꓡꓰ ꓖꓳ ꓟ ꓤ ꓟꓶ ꓤ ꓔꓯ ꓫꓬꓻ ꓤ ꓢꓴ ꓥ ꓟꓲ ꓦꓬꓼ ꓛꓳꓽ ꓧꓪ ꓟ ꓥ ꓡꓳ ꓐꓰ ꓕꓱ ꓡꓱ ꓐꓯˍ ꓡꓳ꓿ ꓠꓬꓲꓽ ꓣꓳ ꓕꓽ ꓡꓰ ꓠꓬ ꓡꓲꓹ ꓙꓲ ꓓꓴ ꓟꓽ ꓙꓳ꓿ ꓠꓬꓲꓽ ꓣꓳ ꓕꓽ ꓡꓰ ꓠꓬ ꓝꓸ ꓢꓲ ꓠꓱꓸ ꓐꓯꓼ ꓦꓲ ꓢꓲ ꓒꓽ ꓦꓲ ꓢꓲ ꓟ ꓧꓪ ꓥꓳ ꓐꓯ ꓠꓬ ꓦꓬꓼ ꓛꓳꓽ ꓧꓪ ꓟ ꓕꓲ ꓠꓬꓲ ꓡꓰ ꓕꓲ ꓠꓬꓲ ꓬꓰˍ ꓟ ꓪꓴꓸ ꓠꓬꓲ ꓠꓲ ꓝꓴꓲ ꓓꓽ ꓟ ꓥ ꓡꓳ ꓐꓯˍ ꓟ ꓥ ꓪ꓿ ꓕꓱ ꓕꓲ ꓘꓳꓸ ꓗꓪ ꓢꓲ ꓒꓽ ꓬꓰ-ꓢꓴ ꓡꓰ ꓐꓯ ꓔ ꓟ ꓠꓬ ꓮ ꓕꓯ ꓥ ꓟꓲ ꓦꓻ ꓟꓽ ꓓ ꓐꓯ ꓠꓲꓹ ꓫꓵˍ ꓟ ꓥ ꓪ꓿ ꓠꓬꓲꓸ ꓠꓬꓲ ꓡꓳꓽ ꓟꓲꓽ ꓟꓵꓽ ꓗꓪ ꓥ ꓟꓲ ꓔꓽ ꓡꓲ ꓔꓽ ꓟꓽ ꓬꓹ ꓢꓲ ꓠꓲꓹ ꓐꓯˍ ꓟ ꓕꓱ ꓡꓱ ꓛꓳ ꓚꓱꓹ ꓙꓲꓽ ꓗ ꓗꓪ ꓕꓱ ꓡꓱ ꓐꓳ ꓔ ꓟ ꓥ ꓪ꓿ ꓕꓱ ꓟ ꓠꓬ ꓪꓴ-ꓢ ꓠꓲꓹ ꓡꓶꓽ ꓥ ꓪ꓿ ꓟꓲ ꓠꓯ ꓞꓳ ꓤ ꓞꓳ ꓙꓳ ꓢꓯꓸ ꓔꓬ ꓚꓱꓹ ꓥ ꓟꓲ ꓥ ꓪ꓿ ꓕꓱ ꓟ ꓔꓯ ꓛꓳˍ ꓢꓴ ꓠꓬ ꓟꓬꓱ ꓓꓳꓽ ꓙꓳˍ ꓟ ꓙꓲˍ ꓟ ꓠꓲꓹ ꓟ ꓙꓳ ꓢꓴ꓾ ꓔꓱꓹˍ ꓟ ꓠꓲꓹ ꓟ ꓙꓳ ꓢꓴ꓾ ꓚꓲꓸ ꓛꓬ ꓧꓪꓽ ꓗꓳ ꓓꓱ ꓔꓯ ꓙꓵꓽ ꓐ ꓡ ꓟ ꓠꓲꓹ ꓟ ꓙꓳ ꓢꓴˍ ꓓꓰꓽ ꓢꓲ ꓠꓲ ꓕꓱ ꓡꓱ ꓬꓰ ꓐ ꓡ ꓟ ꓥ ꓪ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ꓕꓲ ꓞꓲꓼ ꓡꓱ ꓗꓪ ꓛꓲ ꓪꓴ-ꓢ ꓡꓰ ꓔ ꓙ ꓖꓶ ꓝꓲ꓿ ꓐꓰ ꓔ ꓙ ꓖꓶ ꓝꓲ꓿ ꓠꓬꓲ ꓠꓬꓲ ꓕꓱ ꓕꓲ ꓠꓬꓲ ꓗꓪ ꓐꓰ ꓠꓲꓹ ꓒꓴ ꓫꓸ ꓙꓵ ꓮꓸ ꓫꓵ ꓔꓳ ꓙꓳˍ ꓟꓲ ꓕꓲ ꓣꓳ ꓡꓯꓼ ꓒꓯꓹ ꓡꓰ ꓣꓱꓽ ꓙ ꓗꓳ ꓙ ꓢꓲ ꓠꓲꓹ ꓠꓵ ꓗꓪ ꓟ ꓦꓲ ꓗꓳ ꓒꓬꓱꓼ ꓡ ꓝꓲ꓿ ꓠꓵ ꓠꓲꓹ ꓗꓪ ꓫꓸ ꓕꓱ ꓡꓰ ꓝꓲ꓾ ꓠꓵ ꓠꓲꓹ ꓡꓰ ꓡꓳ ꓑꓲ ꓡꓰ ꓝꓲ꓾ ꓠꓲꓹ ꓓꓳ ꓙꓳˍ ꓟ ꓦꓲ ꓗꓳ ꓒꓬꓱꓼ ꓡ ꓝꓲ꓿ ꓢꓯꓼ ꓓꓳ ꓪ ꓠꓬ ꓕꓯ ꓥ ꓟꓲ ꓢꓯꓼ ꓐ ꓪ ꓣꓳˍ ꓟ ꓗꓪ ꓟꓲ ꓠꓵ ꓠꓲꓹ ꓙꓳˍ ꓟ ꓦꓲ ꓗꓳ ꓔꓶ ꓟꓶ ꓝꓲ ꓠꓬꓲ ꓠꓬꓲ ꓗꓪ ꓐꓰ ꓠꓵ ꓠꓲꓹ ꓗꓪ ꓫꓸ ꓕꓱ ꓡꓰ ꓝꓲ꓾ ꓠꓵ ꓠꓲꓹ ꓡꓰ ꓡꓳ ꓑꓲ ꓡꓰ ꓝꓲ꓾ ꓠꓵ ꓓꓳ ꓙꓳˍ ꓟ ꓦꓲ ꓗꓳ ꓒꓬꓱꓼ ꓡ ꓝꓲ꓿ ꓢꓯꓼ ꓓꓳ ꓪ ꓠꓬ ꓕꓯ ꓥ ꓟꓲ ꓢꓯꓼ ꓐ ꓪ ꓣꓳˍ ꓟ ꓗꓪ ꓟꓲ ꓠꓵ ꓠꓲꓹ ꓙꓳˍ ꓟ ꓦꓲ ꓗꓳ ꓔꓶ ꓟꓶ ꓝꓲ ꓠꓬꓲ ꓠꓬꓲ ꓗꓪ ꓐꓰ ꓠꓵ ꓠꓲꓹ ꓙꓳˍ ꓟ ꓦꓲ ꓗꓳ ꓔꓶ ꓟꓶ ꓝꓲ ꓠꓬꓲ ꓠꓬꓲ ꓗꓪ ꓐꓰ꓿ ꓝꓮꓲ ꓚ ꓢꓲ ꓠꓬꓲ ꓢꓲ-ꓢꓲ-ꓡꓲ-ꓬ ꓮ ꓓꓴ ꓡꓰ ꓧꓪ ꓗꓴꓸ ꓓꓵ ꓐꓱ ꓙꓲ ꓖꓴ ꓙꓳˍ ꓟ ꓚ ꓫꓵ ꓚ ꓙꓰ ꓚꓴ ꓔꓯ ꓐꓯ ꓟꓽ ꓖꓶ ꓩꓴ ꓡ ꓥꓳ꓿ ꓮꓽ ꓙꓵ ꓢꓴ ꓧꓪ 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 ꓖꓴ ꓓꓴ ꓐꓱ ꓶ ꓙꓲ ꓖꓴ ꓙꓳˍ ꓟ ꓚ ꓫꓵ ꓚ ꓙꓰ ꓔꓯ ꓐꓰ ꓟꓽ ꓖꓶ ꓟ ꓬꓲ ꓙꓲ ꓗꓪ ꓕꓱ ꓕꓲ ꓫꓵ ꓠꓽ ꓠꓬ ꓢ ꓒꓳ ꓒꓬꓱ ꓙꓲ ꓖꓴ ꓙꓳˍ ꓟ ꓚꓴ ꓔꓯ ꓐꓰ ꓟꓽ ꓖꓶ ꓡ ꓥꓳ꓿ ꓕꓲ ꓗ ꓗ ꓗꓪ ꓠꓬ ꓢ ꓒꓳ ꓛꓰ ꓠꓴˍ ꓟ ꓔꓯ ꓞꓲ ꓬꓲ ꓞꓹ ꓗꓪ ꓜꓲ ꓪꓳꓽ ꓢꓲ ꓡꓯꓼ ꓒ ꓔꓳ ꓗꓪ ꓗꓷ ꓢꓲ ꓕꓱ ꓡꓰ ꓤ ꓟ ꓥꓳ꓿ ꓢ ꓒꓳ ꓛꓰ ꓠꓴˍ ꓟ ꓔꓯ ꓬꓲ ꓞꓹ ꓗꓪ ꓜꓲ ꓢꓲ ꓕꓲ ꓫꓵꓽ ꓫꓬ ꓐꓰ ꓕꓱ ꓡꓰ ꓫꓴꓹ ꓢꓲ ꓤ ꓔꓯ ꓥ ꓟꓲ ꓤ ꓙꓽ ꓟ ꓥꓳ꓿ ꓕꓱ ꓡꓰ ꓤ ꓟ ꓑꓶꓸ ꓓꓴ ꓮ ꓟꓬ ꓙꓲ ꓖꓴ ꓙꓳˍ ꓟ ꓔꓯ ꓐꓰ ꓟꓽ ꓖꓶ ꓡ ꓥꓳ꓿ ꓗꓷ ꓢ ꓠꓽ ꓫꓵ ꓔꓯ ꓥ ꓟꓲ ꓗ ꓕ ꓖꓶˍ ꓟ ꓥꓳ꓿ ꓢ ꓒꓳ ꓒꓬꓱ ꓗꓪ ꓠꓬ ꓲ ꓜꓯꓼ ꓮ ꓟꓬ ꓐ ꓟ ꓑꓶꓸ ꓓꓴ ꓳ' ꓟꓶ ꓔꓯ ꓲ ꓗꓹ ꓪꓵꓼ ꓟꓴ ꓐꓰ ꓢꓲ ꓒꓯꓼ ꓗꓷ ꓢ ꓗ ꓡꓰ ꓓꓴ ꓔꓯ ꓥ ꓟꓲ ꓗ ꓕ ꓖꓶˍ ꓟ ꓥꓳ꓿ ꓖꓳ ꓟ ꓡꓰ ꓟꓽ ꓞꓲ ꓢ ꓒꓳ ꓒꓬꓱ ꓠꓬ ꓔꓱꓹ ꓡꓶꓽ ꓔꓳ ꓗꓴꓷ ꓠꓻ ꓫꓵ ꓔꓯ ꓥ ꓟꓲ ꓖ ꓡꓰ ꓝꓲˍ ꓟ ꓥꓳ꓿ ꓖꓳ ꓡꓱ ꓥ ꓟꓲ ꓔꓱꓹ ꓡꓶꓽ ꓔꓳ ꓗꓴꓷ ꓗꓷ ꓕꓯ ꓠꓬ ꓞꓲ ꓦꓲ ꓗꓪ ꓮ ꓦꓶ ꓟꓸ ꓠꓽ ꓔ ꓡꓳ꓿ ꓢ ꓒꓳ ꓒꓬꓱ ꓠꓬ ꓥꓶ ꓒꓬꓹ ꓠꓻ ꓫꓵ ꓔꓯ ꓥ ꓟꓲ ꓓꓻ ꓡꓰ ꓝꓲˍ ꓟ ꓢꓰꓼ ꓙꓳˍ ꓟ ꓥꓳ꓿ ꓢ ꓒꓳ ꓒꓬꓱ ꓠꓬ ꓪꓯꓼ-ꓣꓷ ꓐꓲ ꓕꓲ ꓔꓯ ꓥ ꓟꓲ ꓗ ꓕ ꓖꓶˍ ꓟ ꓢꓰꓼ ꓙꓳˍ ꓟ ꓥꓳ꓿ ꓢ ꓒꓳ ꓒꓬꓱ ꓗꓪ ꓐ ꓟ ꓗ ꓒꓰ ꓢꓰꓼ ꓠꓬ ꓣꓳ ꓗꓳ ꓓꓵꓽ ꓗꓪ ꓐꓰ ꓑꓯ ꓖꓯ ꓟꓴ ꓐꓲ ꓕꓲ ꓬꓰ ꓐꓰ ꓐꓳ ꓙꓴ ꓗꓪ ꓐꓲ ꓕꓲ ꓙꓳˍ ꓟ ꓔꓯ ꓥ ꓟꓲ ꓫꓵꓻ ꓡꓰ ꓝꓲ ꓠꓹ ꓟ ꓢꓰꓼ ꓙꓳˍ ꓟ ꓥꓳ꓿ ꓖꓳ ꓟ ꓡꓰ ꓟꓽ ꓞꓲ ꓤ ꓟꓶ ꓤ ꓐꓴ ꓓꓽ ꓗꓸ ꓟꓲ ꓡ ꓕꓯ ꓠꓻ ꓡꓰ ꓓꓴ ꓔꓯ ꓥ ꓟꓲ ꓓꓻ ꓡꓰ ꓝꓲˍ ꓟ ꓢꓰꓼ ꓙꓳˍ ꓟ ꓥꓳ꓿ ꓢ ꓒꓳ ꓒꓬꓱ ꓗꓪ ꓐꓰ ꓔꓳˍ ꓟ ꓳ' ꓬꓲꓼ ꓠꓬ ꓪꓲ-ꓔ-ꓟꓲ A ꓐꓰ ꓪꓲ-ꓔ-ꓟꓲ C ꓐꓽ ꓟ ꓑꓶꓸ ꓓꓴ ꓞꓳ ꓧꓪꓽ ꓐꓱ ꓶ ꓥ ꓟꓲ ꓙꓳ ꓙꓳˍ ꓟ ꓥꓳ꓿ ꓢ ꓒꓳ ꓒꓬꓱ ꓠꓬ ꓠꓲꓹ ꓘꓴ ꓪꓴꓸ ꓛꓬ ꓐꓰ ꓗꓹ ꓟ ꓕꓱ ꓡꓱ ꓠꓻ ꓓꓴ ꓔꓯ ꓥ ꓟꓲ ꓓꓻ ꓡꓰ ꓝꓲˍ ꓟ ꓥꓳ꓿ ꓢ ꓒꓳ ꓒꓬꓱ ꓔꓯ ꓙꓵꓻ ꓢꓲ ꓣꓳ ꓠꓻ ꓓꓴ ꓔꓯ ꓦꓲ ꓗꓷ ꓕꓯ ꓠꓻ ꓓꓴ ꓮ ꓦꓶ ꓓꓻ ꓡꓰ ꓝꓲˍ ꓟ ꓥꓳ꓿ ꓕꓱ ꓟ ꓠꓬ ꓢ ꓒꓳ ꓒꓬꓱ ꓗꓪ ꓠꓬ ꓐꓲ ꓕꓲ ꓫꓵꓻ ꓢꓯꓼ ꓐꓰ ꓐꓴ ꓠꓻ ꓮ ꓦꓶ ꓓꓻ ꓡꓰ ꓠꓹ ꓟ ꓢꓰꓼ ꓙꓳˍ ꓟ ꓑꓶꓸ ꓓꓴ ꓥ ꓡꓳ꓿ ꓢ ꓒꓳ ꓒꓬꓱ ꓠꓬ ꓐꓯ-ꓔꓲ-ꓣꓲ-ꓬ ꓟꓬꓽ ꓡ ꓓꓴ ꓔꓯ ꓗ ꓕ ꓖꓶˍ ꓟ ꓥꓳ꓿ ꓕꓱ ꓟ ꓠꓬ ꓢ ꓒꓳ ꓒꓬꓱ ꓠꓬ ꓮ ꓟꓬ ꓙꓲ ꓖꓴ ꓙꓳˍ ꓟ ꓔꓯ ꓐꓰ ꓟꓽ ꓖꓶ ꓡ ꓟ ꓥꓳ꓿ ꓠꓽ ꓠꓽ ꓘꓳ ꓣꓴ ꓢꓴ ꓮꓽ ꓙꓵ ꓔꓯ ꓮꓽ ꓖꓶ ꓫꓸ ꓟꓳ꓿ ꓮ ꓟꓶ ꓠꓬ ꓬꓲ ꓟꓶ ꓕꓲ ꓚꓴ ꓥ ꓟ ꓟꓴꓽ ꓗꓪ ꓡꓯꓼ ꓫꓴ ꓦ ꓖꓶ ꓚꓴ ꓞꓲ ꓡꓳ꓿ ꓟ-ꓕꓲ-ꓬ ꓡꓰ ꓐꓳ ꓢꓲ ꓗꓪ ꓔ ꓟ ꓐꓱ ꓙꓲ ꓟꓽ ꓓ ꓐꓯ ꓟ ꓟꓴꓽ ꓗꓪ ꓕꓲ ꓚꓴ ꓗꓪ ꓐꓰ ꓠ ꓠꓹ ꓔꓬ ꓢꓴ ꓬꓲꓼ ꓤ ꓠꓬꓲ ꓢ ꓒꓴ ꓐꓱ ꓡꓯꓼ ꓫꓴ ꓦ ꓖꓶ ꓩꓴ ꓡ ꓥꓳ꓿ꓬꓰ-ꓢꓴ ꓠꓬ ꓥꓪ ꓢꓲ ꓒꓽ ꓥꓪ ꓦ ꓡꓱ ꓐꓳ ꓥꓳ꓿ ꓢꓯꓼ ꓟꓬ ꓐꓲ ꓔꓬ ꓟ ꓙ ꓖꓴ꓿ ꓬꓰ-ꓢꓴ ꓠꓬ ꓥꓪ ꓮꓽ ꓛꓲ ꓥꓪ ꓫꓸ ꓑꓬ ꓖꓴ ꓥꓳ꓿ ꓠꓱ ꓐꓯ ꓥꓪ ꓐꓱ ꓶ ꓕꓱ ꓟ ꓟꓽ ꓙꓳ꓿ ꓡꓳ ꓡꓳ ꓙꓱ ꓡ ꓢꓲ ꓬꓲ ꓡꓯ ꓟꓲ ꓓꓶ ꓡ ꓟꓲ ꓓꓶ ꓞꓹ ꓐ ꓡ ꓥꓪ ꓦꓲ ꓚꓰ ꓮꓽ ꓛꓲ ꓕꓯ ꓢꓲ ꓜꓶ ꓔ ꓠꓬꓲ ꓓꓶ ꓙꓲ ꓟꓽ ꓓ ꓟ ꓥꓳ꓿ ꓪ ꓢꓲ ꓒ ꓥꓪ ꓦ ꓡꓱ ꓖꓴ ꓥꓳ꓿ ꓢꓯꓼ ꓟꓬ ꓐꓰ ꓔꓱꓹ ꓟ ꓙ ꓖꓴ ꓬꓰ-ꓢꓴ ꓠꓬ ꓥꓪ ꓮꓽ ꓙꓵ ꓥꓪ ꓫꓸ ꓑꓬ ꓖꓴ ꓥꓳ꓿ ꓠꓱ ꓐꓯ ꓥꓪ ꓐꓱ ꓕꓱ ꓟ ꓟꓽ ꓙꓳ꓿ ꓐꓲ ꓦꓲ ꓙꓱ ꓠꓬꓲ ꓶꓻ ꓡꓳ ꓡꓰ ꓟꓲ ꓬꓰ-ꓢꓴ ꓗꓪ ꓐꓰ ꓕꓱ ꓞꓹ ꓐ ꓡ ꓥꓪ ꓙꓵ ꓠꓲ ꓬꓰ-ꓢꓴ ꓕꓯ ꓢꓲ ꓓꓴ ꓔ ꓠꓬꓲ ꓐꓱ ꓙꓲ ꓟꓽ ꓓ ꓟ ꓥꓳ꓿ ꓥꓪ ꓦꓲ ꓚꓰ ꓬꓰ-ꓢꓴ ꓕꓯ ꓢꓲ ꓓꓴ ꓔ ꓠꓬꓲ ꓐꓱ ꓙꓲ ꓟꓽ ꓓ ꓟ ꓥꓳ꓿ ꓐꓱ ꓙꓲ ꓟꓽ ꓓ ꓟ ꓥꓳ꓿ ꓠꓬꓲ ꓠꓬꓲ ꓟ ꓡꓲ ꓢꓴ ꓢꓯꓼ ꓙꓱ ꓐꓴ ꓔꓯ ꓐꓯ ꓟꓸ ꓗꓷ ꓡ ꓢꓴ ꓥꓪ ꓠꓬ ꓢꓲ ꓢꓲ ꓡꓬ ꓗꓴ ꓢꓲ ꓟꓲ ꓥ ꓡꓳ꓿ ꓠꓽ ꓡꓳ ꓢꓰ ꓗꓷ ꓔꓬ ꓢꓴ ꓬꓲꓼ ꓤ ꓠꓬꓲ ꓤ ꓐꓴ ꓮꓽ ꓙꓵ ꓔꓯ ꓩꓴ ꓢ ꓡꓰ ꓶꓻ ꓥꓳ ꓙꓴ ꓗꓷ ꓝꓲ꓿ ꓮꓽ ꓙꓵ ꓢꓴ ꓧꓪ ꓧꓪ ꓔꓬ꓿